ꯑꯩꯈꯣꯏ ꯆꯤꯡꯕ ꯑꯩꯈꯣꯏ ꯆꯪ ꯌꯥꯗ꯭ꯔꯗꯤ ꯀꯩꯅꯣ꯫ ꯁꯅꯥ ꯑꯩꯈꯣꯏꯒꯤꯗꯤ ꯂꯣꯏ ꯆꯪꯉꯦ ꯁꯨꯝ꯫ ꯆꯪꯈꯤꯕ ꯃꯥꯜꯂꯦ, ꯃꯔꯤ ꯃꯔꯤ ꯆꯪꯉꯦ꯫ ꯌꯥꯜꯂꯤꯌꯦ, ꯃꯣꯏ ꯁꯅꯥ ꯑꯩꯈꯣꯏꯒꯤ ꯌꯥꯜꯂꯤꯃꯤ꯫ ꯊꯥꯔꯨꯅꯣꯕ, ꯆꯠꯂꯨ, ꯊꯥꯔꯨꯅꯣꯕ꯫ ꯍꯣꯔꯦꯟ ꯂꯦꯛꯁꯦ ꯍꯥꯏꯅꯔꯛꯑꯗꯤ ꯁꯨꯝ ꯃꯃꯜ ꯀꯩꯅꯣꯗꯨꯅ ꯂꯨꯝꯅꯕꯅꯦꯕ꯫ ꯂꯦꯛꯇꯣꯏꯅꯦ, ꯂꯦꯛꯇꯣꯏꯅꯦ, ꯍꯣꯔꯦꯟ ꯑꯗꯨ ꯂꯦꯛꯇꯣꯏꯅꯦ꯫ ꯊꯥꯗꯣꯛꯀꯅꯣꯕ, ꯊꯥꯗꯣꯛꯅꯨ, ꯊꯥꯗꯣꯛꯅꯨ꯫ ꯂꯦꯛꯇꯣꯏꯅꯦ, ꯍꯣꯔꯦꯟ ꯂꯦꯛꯇꯣꯏꯅꯦ꯫ ꯁꯤꯡꯅ ꯂꯧ ꯆꯠꯈ꯭ꯔꯕꯅꯦ꯫ ꯊꯥꯗꯣꯛꯅꯨ꯫ ꯁꯤ ꯃꯨꯠꯊꯠꯂꯗꯤ ꯐꯗꯧꯅꯤ ꯅꯪ ꯃꯩꯁꯦ꯫ ꯃꯅꯨꯡꯅꯤꯅꯅꯦ, ꯐꯤꯔꯤꯠ ꯅꯥꯟꯅ ꯂꯩ꯫ ꯃꯣꯏ ꯌꯥꯝ ꯅꯨꯡꯉꯥꯏ ꯀꯥꯞꯄꯩꯗꯣ꯫ ꯁꯨꯡꯄꯥꯟ ꯄꯥꯜꯂꯣꯏ꯫ ꯑꯩꯁꯦ ꯐꯣꯂꯣ ꯇꯧꯕ ꯋꯥꯠꯂꯦ, ꯐꯣꯂꯣ ꯇꯧꯕꯤꯔꯛꯑꯣ꯫ ꯃꯊꯪ ꯃꯊꯪ ꯑꯩ ꯑꯞꯗꯦꯠ ꯑꯗꯨꯝ, ꯃꯐꯝꯁꯤꯒꯤ ꯑꯣꯏꯅ ꯀꯔꯤ ꯀꯔꯤ ꯏꯔꯥꯡ ꯂꯩꯒꯦ ꯑꯗꯨꯝ ꯑꯞꯗꯦꯠ ꯇꯧꯖꯔꯛꯀꯦ ꯃꯌꯥꯝ꯫ ꯍꯧꯖꯤꯛ ꯍꯧꯖꯤꯛ ꯕꯦꯁ ꯑꯃ ꯊꯜꯂꯤ, ꯑꯩꯈꯣꯏꯁꯦ ꯀꯥꯕꯒꯤ ꯃꯃꯥꯡꯗ ꯊꯥꯖꯔꯝꯕ ꯂꯥꯏꯞꯇꯨꯒꯤ ꯃꯈꯥꯅꯤ꯫ ꯁꯤ ꯀꯨꯀꯤꯅꯤ, ꯁꯤ ꯃꯊꯛꯁꯤꯗ ꯀꯨꯀꯤꯁꯤꯡ, ꯀꯨꯀꯤꯅ ꯂꯩꯐꯝꯅꯤ, ꯑꯩꯈꯣꯏ ꯃꯩꯇꯩꯒꯤ ꯆꯤꯡꯅꯤ, ꯃꯣꯏꯅ ꯁꯥꯏꯕꯣꯟ, ꯁꯥꯏꯕꯣꯟ ꯍꯥꯏꯗꯣ꯫ ꯍꯥꯡꯅ ꯆꯤꯡꯅ ꯂꯩꯖꯪꯗ꯫ ꯍꯦꯟꯅ ꯆꯥꯈꯠꯂꯛꯑꯅꯤ꯫ ꯀꯜꯂ ꯀꯜꯂ ꯆꯥꯛꯄ ꯍꯦꯜꯂꯛꯀꯅꯤ꯫ ꯑꯗꯨ ꯆꯥꯁꯅꯨ ꯁ꯭ꯋꯥꯏꯐꯥꯎꯗꯤ ꯑꯗꯨꯒ꯫ ꯈꯔ ꯄꯥꯛꯊꯣꯛꯇꯕ ꯌꯥꯒꯦꯔꯣ? ꯑꯩꯈꯣꯏ ꯃꯩꯇꯩꯈꯩꯁꯨ ꯁꯤꯗ ꯑꯩꯈꯣꯏ ꯖꯒꯥꯁꯤꯗ ꯂꯦꯛꯑꯅꯤꯅ ꯍꯧꯖꯤꯛ ꯇꯧꯔꯤ꯫ ꯑꯩꯈꯣꯏ ꯖꯒꯥꯁꯤꯗ ꯂꯦꯛꯑꯅꯤꯅ ꯀꯨꯀꯤꯅ ꯂꯩꯕꯗꯤ ꯌꯥꯔꯒ ꯃꯣꯏ ꯇꯧꯊꯣꯛꯄꯁꯨ ꯉꯝꯗ꯭ꯔꯦ꯫ ꯅꯨꯄꯤꯈꯩꯗꯣ ꯆꯪꯉꯣꯌꯦ! ꯍꯣ, ꯅꯣꯏ ꯅꯨꯄꯤꯈꯩꯗꯣ ꯃꯔꯛꯇ ꯌꯥꯜꯂꯒ ꯆꯪꯉꯣ ꯍꯥꯏꯕ! ꯅꯨꯄꯤꯈꯩꯗꯣ ꯂꯥꯛꯑꯣ, ꯅꯨꯄꯤꯈꯩꯗꯣ ꯂꯥꯛꯑꯣ! ꯁꯤ ꯃꯈꯣꯡꯁꯤꯗꯤ ꯉꯥꯛꯇꯅꯤ ꯃꯃꯥꯡꯗ ꯇꯧꯔꯛꯏꯕ, ꯃꯣꯏꯅ ꯑꯦꯇꯦꯛ ꯇꯧꯔꯛꯏꯕ ꯃꯌꯥꯝ꯫ ꯂꯥꯏꯞ ꯁꯦꯌꯔ ꯇꯧ ꯃꯌꯥꯝ꯫ ꯇꯣ, ꯍꯧꯖꯤꯛꯇ ꯀꯃꯥꯏꯅ ꯄꯥꯏꯕꯤ ꯆꯪꯉꯣꯅ ꯍꯥꯏꯈꯤꯗ꯭ꯔꯥ? ꯁꯣꯝꯅ ꯃꯩꯇꯩ ꯈꯨꯟꯅꯤ꯫ ꯁꯤꯒꯤ ꯑꯩꯈꯣꯏ ꯖꯒꯥꯁꯤꯗꯩꯅꯤ ꯀꯥꯞꯄꯒ ꯑꯩꯈꯣꯏ ꯃꯩꯇꯩ ꯈꯨꯟ ꯌꯧꯔꯛꯏ ꯃꯌꯥꯝꯁꯦ꯫ ꯇꯞꯅ ꯍꯥꯏꯔꯣ, ꯑꯗꯨꯝ ꯒ꯭ꯌꯥꯟ ꯇꯥꯅ ꯍꯥꯏꯔꯣ꯫ ꯊꯥꯔꯣꯏꯌꯦ, ꯊꯥꯔꯣꯏꯌꯦ, ꯃꯩ ꯍꯧꯒꯠꯄꯅꯤ꯫ ꯌꯥꯏꯉꯪꯄꯣꯛꯄꯤꯗꯅꯤ꯫ ꯀꯨꯀꯤꯅ ꯂꯩꯔꯝꯕ ꯑꯩꯈꯣꯏ ꯃꯩꯇꯩꯒꯤ ꯖꯒꯥꯗꯨꯗꯅꯦ ꯑꯩꯈꯣꯏ ꯍꯧꯖꯤꯛ ꯌꯧꯁꯜꯂꯤꯁꯦ꯫ ꯃꯣꯏꯅ ꯇꯛꯊꯣꯛꯄ ꯉꯝꯗ꯭ꯔꯕꯅꯤꯅ ꯈꯨꯟꯒꯤ ꯃꯤꯈꯩꯅ ꯆꯪꯁꯤꯜꯂꯤꯅꯦ ꯍꯧꯖꯤꯛ꯫ YR ꯈꯨꯃꯟ ꯃꯩꯇꯩ, ꯌꯥꯏꯉꯪꯄꯣꯛꯄꯤꯗꯅꯤ꯫ ꯐꯣꯂꯣ ꯇꯧꯕꯤꯔꯝꯃꯣ, ꯂꯥꯏꯞ ꯁꯦꯌꯔ ꯇꯧꯕꯤꯌꯨ꯫ ꯑꯩ ꯗ꯭ꯔꯣꯟ ꯁꯥ ꯄꯥꯏꯈꯠꯈ꯭ꯔꯒꯦ꯫ ꯅꯪ ꯃꯩ ꯕꯦꯇ꯭ꯔꯤ ꯂꯣꯏꯈ꯭ꯔꯦꯕ? ꯆꯥꯔꯖ ꯇꯧ ꯂꯥꯛꯇꯣꯏꯗꯣ ꯍꯣꯏꯔꯣ, ꯅꯪ ꯇꯧ ꯇꯧ꯫ ꯇꯧ ꯇꯥꯔꯦ꯫ ꯐꯔꯦ꯫ ꯚ꯭ꯌꯨ ꯖꯥꯔꯅꯤ ꯀꯩꯅꯣ ꯌꯦꯡꯈꯠꯂꯛꯏꯁꯦ꯫ ꯇꯥꯕꯨꯡꯒꯤ ꯚ꯭ꯌꯨ ꯌꯥꯝ 19꯫ ꯑꯩ 500ꯅꯦ ꯑꯩ ꯌꯦꯡꯈꯠꯂꯛꯏꯗꯨꯗꯤ꯫ ꯋꯥ ꯈꯔ ꯉꯥꯡꯉꯨꯅꯦ, ꯂꯥꯏꯚ ꯊꯥꯕꯁꯦ꯫ ꯉꯥꯡꯈ꯭ꯔꯦ, ꯉꯥꯡꯈ꯭ꯔꯦ꯫ ꯀꯃꯥꯏꯅ ꯇꯧꯔꯤꯅꯣ? ꯊꯦꯡꯉꯤꯁꯤꯅ꯫ ꯑꯩ ꯑꯥꯗ ꯍꯜꯂꯛꯇ ꯉꯥꯏꯔꯤ꯫